ꓠꓸ ꓐ ꓠꓬꓲꓽ ꓗꓪ ꓐꓰ ꓝꓮꓲ ꓕꓲ ꓪꓺꓼ ꓬꓲꓼ ꓠꓬꓲꓸ ꓢꓯꓼ ꓖꓶ ꓠꓲꓹ ꓫꓵˍ ꓟ ꓠꓬ ꓦ ꓡꓱ ꓙꓱꓹ ꓗꓪ ꓠꓲꓹ ꓪꓴꓽˍ ꓟ ꓗꓪ ꓐꓰ ꓪꓴ-ꓢ ꓙꓱꓹ ꓙꓱꓹ ꓗꓪ ꓐꓰ ꓟꓽ ꓧꓹ ꓬꓰ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ꓾ ꓒꓳ-ꓡꓳ ꓥ ꓟꓲ ꓪꓴ-ꓢ ꓦ ꓡꓱ ꓙꓱꓹ ꓗꓪ ꓮꓽ ꓘꓶꓸ ꓬꓲ ꓠꓬ ꓢꓯꓼ ꓙꓳˍ ꓡꓳ꓾ ꓠꓲꓹ ꓪꓴꓽˍ ꓡꓳ꓿ ꓖꓳ ꓡꓱ ꓥ ꓟꓲ ꓬꓲ ꓙꓱꓽ ꓙꓱꓹ ꓕꓯ ꓟ ꓠꓬ ꓪꓴ-ꓢ ꓠꓲꓹ ꓡꓶꓽ ꓗꓪ ꓐꓰ ꓧꓹ ꓬꓰˍ ꓟ ꓔꓯ ꓢꓯꓸ ꓕꓯ ꓬꓲ ꓠꓬ ꓓꓵꓽ ꓙꓽ ꓒꓳꓹ ꓬꓲꓼ ꓡ ꓡꓳ꓿ ꓠꓬꓲꓸ ꓠꓬꓲ ꓣꓳ ꓠꓬ ꓪꓽ ꓘꓴ ꓦꓲ ꓗꓪ ꓙꓰ ꓢꓲ ꓠꓲ ꓓꓳ ꓡ ꓕꓯ ꓚꓲ ꓛꓬ ꓙꓱꓽ ꓙꓱꓹ ꓑꓶꓸ ꓓꓴ ꓪꓴ-ꓢ ꓦ ꓡꓱ ꓢꓴ ꓔꓯ ꓘꓶꓻ ꓝꓲˍ ꓟ ꓟꓽ ꓗꓷ ꓬꓰ ꓠꓹ ꓟ ꓐꓱ ꓶ ꓕꓱ ꓡꓱ ꓫꓵꓽ ꓙꓱꓽ ꓙꓱꓹ ꓗꓪ ꓐꓰ ꓒꓳꓹ ꓬꓲꓼ ꓡ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓡꓳ꓿ ꓮ ꓠꓱ ꓟꓲ ꓠꓱ ꓕꓯ ꓢꓰꓼ ꓡꓯꓽ ꓘꓳ ꓪꓴꓸ ꓔꓴ ꓡ ꓟ ꓬꓲ ꓪꓴꓸ ꓠꓬ ꓮ ꓗꓪ ꓐꓰ ꓥ ꓡꓳ ꓐꓰ ꓐꓯ ꓕꓯ ꓠꓬ ꓪꓽ ꓘꓴ ꓦꓲ ꓗꓪ ꓪꓽ ꓘꓴ ꓢꓲ ꓓꓳ ꓡ ꓟ ꓗꓪ ꓐꓰ ꓪꓴꓸ ꓔꓴ ꓡ ꓟ ꓥ ꓡꓳ꓿ ꓗꓷ ꓬꓲꓼ ꓠꓲ ꓮꓸ ꓐꓱ ꓥ ꓟꓲ ꓪꓴ-ꓢ ꓔꓯ ꓛꓴ ꓔꓲ ꓠꓹ ꓟ ꓐꓱ ꓶ ꓙꓰ ꓢꓲ ꓠꓲ ꓬꓲꓼ ꓡ ꓕꓯ ꓬꓲ ꓪꓽ ꓠꓬꓲꓽ ꓣꓳ ꓠꓬ ꓢꓰꓼ ꓡꓯꓽ ꓘꓳˍ ꓡꓳ꓿ ꓪꓽ ꓘꓴ ꓢꓲ ꓛꓴ ꓔꓲ ꓬꓰˍ ꓕꓯ ꓮꓸ ꓐꓱ ꓔꓯ ꓟ ꓠꓬ ꓐꓹ ꓐ ꓪꓴ-ꓢ ꓘꓳ ꓣꓴ ꓗꓷˍ ꓡꓳ꓿ ꓗꓷ ꓬꓲꓼ ꓡꓰ ꓪꓴ-ꓢ ꓔꓯ ꓛꓴ ꓔꓲˍ ꓟ ꓕꓱ ꓟ ꓔꓯ ꓐꓹ ꓐ ꓪꓴ-ꓢ ꓟꓽ ꓘꓳ ꓣꓴ ꓗꓷˍ ꓕꓯ ꓗꓷ ꓬꓲꓼ ꓠꓲꓹ ꓟ ꓟꓽ ꓗꓹ ꓛꓲ ꓕꓱ ꓡꓱ ꓟꓽ ꓗꓹ ꓛꓲˍ ꓟ ꓔꓯ ꓐꓹ ꓐ ꓪꓴ-ꓢ ꓠꓬ ꓢꓯꓸ ꓟ ꓑꓶꓸ ꓓꓴ ꓠꓴ ꓗꓸ ꓠꓯꓸ ꓢꓳ ꓗꓪ ꓙꓳˍ ꓟ ꓮ ꓣꓳ ꓔꓯ ꓣꓴ ꓢꓲ ꓠꓲ ꓥꓪ ꓔꓯ ꓛꓴ ꓔꓲ ꓡꓯ ꓐꓰ ꓬꓲ ꓔꓯ ꓘꓹ ꓘꓶꓽ ꓒꓴ ꓖꓶˍ ꓡꓳ꓿ ꓖꓳ ꓡꓱ ꓥ ꓟꓲ ꓬꓲ ꓠꓬ ꓮꓸ ꓐꓱ ꓔꓯ ꓢꓰꓼˍ ꓟ ꓕꓱ ꓟ ꓔꓯ ꓢꓲ ꓣꓴ ꓖꓶˍ ꓡꓳ꓿ ꓠꓬꓲꓸ ꓠꓬꓲ ꓠꓴ ꓙꓱꓽ ꓙꓰ ꓠꓬ ꓪꓽ ꓘꓴ ꓦꓲ ꓗꓪ ꓪꓴ-ꓢ ꓡꓰ ꓠꓴ ꓔꓯ ꓫꓬꓹ ꓔꓱꓹ ꓖꓶˍ ꓟ ꓕꓱ ꓟ ꓔꓯ ꓠꓴ ꓘꓳ ꓣꓴ ꓐꓯ ꓡ꓿ ꓪꓽ ꓘꓴ ꓦꓲ ꓗꓪ ꓐꓰ ꓓꓳ ꓡ ꓢꓲ ꓬꓲ ꓐꓽ ꓗꓪ ꓚꓲ ꓛꓬ ꓙꓱꓽ ꓙꓱ ꓕꓯ ꓟ ꓗꓪ ꓐꓰ ꓢꓯꓼ ꓡꓯꓽ ꓘꓳ ꓪꓽ ꓘꓴ ꓦꓲ ꓔꓯ ꓠꓬꓲꓽ ꓐꓶꓽ ꓢꓲ ꓤ ꓐꓴ ꓠꓬꓲꓽ ꓐꓶꓽ ꓗꓷ ꓬꓰ ꓠꓹ ꓟ ꓐꓱ ꓶ ꓠꓴ ꓬꓰ ꓔꓬ ꓡ꓿ ꓪꓴ-ꓢ ꓠꓯꓸꓼ ꓗꓪ ꓫꓬꓹ ꓦꓵ ꓣꓴ ꓫꓬꓹ ꓔꓱꓹ ꓣꓴ ꓮ ꓟ ꓥ ꓟꓲ ꓟꓽ ꓐꓲ ꓜꓲꓼ ꓧꓳꓽ ꓢꓳ ꓟꓳ ꓢꓳ ꓟꓳ ꓟꓸ ꓒ ꓟꓸ ꓟ ꓐꓴ ꓥ ꓟꓲ ꓬꓲ ꓝꓲꓸ ꓐꓰ ꓙ ꓣꓳ ꓢꓲ ꓠꓲ ꓘꓶ ꓠꓴ ꓠꓲꓹ ꓠꓴ ꓗꓪ ꓐꓰ ꓕꓱ ꓡꓱ ꓫꓬꓹ ꓔꓱꓹ ꓡꓯꓽ ꓘꓳ ꓠꓲ ꓐꓰ ꓐꓯ ꓕꓯ ꓠꓬ ꓪꓴ-ꓢ ꓡꓰ ꓠꓴ ꓪꓽ ꓔꓯ ꓒꓳ-ꓡꓴ ꓡꓰ ꓬꓲ ꓠꓬ ꓪꓴ-ꓢ ꓔꓯ ꓠꓲꓹ ꓠꓵˍ ꓡꓳ꓾ ꓠꓲꓹ ꓪꓴꓽˍ ꓡꓳ꓿ ꓖꓳ ꓡꓱ ꓥ ꓟꓲ ꓬꓲ ꓙꓰ ꓔꓬ ꓟ ꓙ ꓖꓴ ꓗꓪ ꓪꓴ-ꓢ ꓠꓬꓲ ꓟꓳ ꓓꓴ ꓡꓬꓸ ꓖꓶ ꓢꓲ ꓬꓲ ꓔꓯ ꓒꓳꓹ ꓬꓲꓼ ꓡ ꓠꓹ ꓟ ꓐꓱ ꓘꓹ ꓘꓶꓽ ꓒꓴ ꓖꓶˍ ꓕꓯ ꓬꓲ ꓠꓬ ꓒꓳꓹ ꓬꓲꓼ ꓡ ꓟ ꓡꓰ ꓐꓰ ꓠꓴ ꓪꓽ ꓥ ꓟꓲ ꓫꓬꓹ ꓔꓱꓹ ꓣꓱꓽ ꓡꓯꓽ ꓘꓳ ꓠꓲ ꓐꓰ ꓐꓯ ꓕꓯ ꓠꓬ ꓪꓴ-ꓢ ꓡꓰ ꓬꓲ ꓢꓲꓽ ꓫꓬ ꓟ ꓦ ꓗꓪ ꓐꓰ ꓠꓴ ꓪꓽ ꓔꓯ ꓓꓵꓽˍ ꓟ ꓪꓴ-ꓢ ꓐꓯ ꓘꓶ ꓑ ꓙꓽ ꓪ ꓝꓲ ꓢꓲ ꓠꓲ ꓪꓴ-ꓢ ꓠꓯꓸꓼ ꓗꓪ ꓕꓲ ꓠꓲꓹ ꓕꓲ ꓪꓽ ꓗꓷ ꓬꓰ ꓠꓹ ꓟ ꓐꓱ ꓶ ꓪꓴ-ꓢ ꓬꓰ ꓙ ꓐ ꓡ ꓡꓳ꓿ ꓠꓲꓽ ꓪ ꓔꓲ ꓢ-ꓓꓯ ꓠꓬ ꓘꓴꓽ ꓢꓰꓼ ꓒꓬꓹ ꓡꓳ ꓠꓹ ꓟ ꓐꓱ ꓶ ꓠꓬꓲꓽ ꓗꓪ ꓢ ꓗꓪ ꓗꓷ ꓬꓰ ꓠꓹ ꓟ ꓐꓱ ꓶ ꓗꓷ ꓬꓰ ꓠꓲ ꓮꓸ ꓐꓱ ꓐꓴ ꓢꓰꓼ ꓡꓯꓽ ꓘꓳˍ ꓟ ꓡꓰ ꓐꓰ ꓠꓬꓲꓸ ꓠꓬꓲ ꓡꓳꓹ ꓬꓰˍ ꓟ ꓦꓬꓼ ꓠꓬꓲ ꓗꓪ ꓥ ꓟꓲ ꓦ ꓕꓱ ꓟ ꓠꓬ ꓟꓲꓽ ꓬꓰ ꓔꓬ ꓡꓳ꓿ ꓕꓱ ꓡꓱ ꓫꓵꓽ ꓪ ꓕꓴˍ ꓟ ꓗꓪ ꓠꓬꓲꓸ ꓠꓬꓲ ꓣꓳ ꓪꓴ-ꓢ ꓦ ꓡꓱ ꓢꓴ ꓟꓽ ꓓꓵꓽ ꓬꓰ ꓠꓹ ꓟ ꓐꓱ ꓶ ꓬꓲꓼ ꓠꓬꓲꓸ ꓢꓯꓼ ꓖꓶ ꓠꓲꓹ ꓫꓵˍ ꓡꓳ꓿ ꓖꓳ ꓟ ꓑꓳꓸ ꓓꓴ ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓮ ꓟꓶ ꓠꓬ ꓡꓳꓹ ꓬꓰˍ ꓟ ꓦꓬꓼ ꓠꓬꓲ ꓥ ꓡꓳ꓿ ꓬꓲ ꓚꓵꓸ ꓟꓽ ꓙꓳ꓿ ꓡꓳꓹ ꓬꓰˍ ꓟ ꓶꓼ ꓫꓬ ꓑꓮꓲ ꓗꓪ ꓣꓳ ꓠꓬ ꓓꓵꓽ ꓬꓰ ꓠꓹ ꓟ ꓬꓲ ꓚꓵꓸ ꓗꓪ ꓮꓸ ꓫꓵ ꓔ ꓠꓲ ꓕꓲ ꓣꓳ ꓛꓳꓽ ꓕꓲ ꓣꓳ ꓢꓯꓼ ꓡꓯꓽ ꓘꓳ ꓔꓬ ꓡꓳ꓿ ꓦ ꓡꓱ ꓙꓱ ꓙꓱꓽ ꓙꓱ ꓕꓱ ꓟ ꓗꓪ ꓮꓸ ꓫꓵ ꓔ ꓠꓲ ꓕꓲ ꓣꓳ ꓠꓲ ꓕꓲ ꓣꓳ ꓘꓳ ꓐꓱ ꓡꓯꓽ ꓘꓳ ꓔꓬ ꓡꓳ꓿ ꓢꓰꓼ ꓡꓯꓽ ꓘꓳ ꓔꓬ ꓡꓳ꓿ ꓗꓷ ꓬꓲꓼ ꓠꓲ ꓮꓸ ꓐꓱ ꓡꓰ ꓐꓰ ꓦꓬꓼ ꓠꓬꓲ ꓗꓪ ꓣꓳ ꓠꓬ ꓔꓬ ꓔꓬ ꓓꓴ ꓟꓽ ꓥ꓿ ꓕꓱ ꓟ ꓗꓪ ꓐꓰ ꓓꓳ ꓡ ꓢꓲ ꓠꓲ ꓒꓳ-ꓡꓴ ꓡꓰ ꓐꓰ ꓓꓵꓽ ꓙꓽ ꓒꓳꓹ ꓬꓲꓼ ꓡ ꓢꓲ ꓠꓲ ꓪꓴ-ꓢ ꓢꓲꓽ ꓫꓬ ꓟ ꓦ ꓗꓪ ꓐꓰ ꓫꓬꓹ ꓦꓵ ꓣꓴ ꓢꓲ ꓠꓲ ꓣꓳ ꓠꓬ ꓕꓲ ꓠꓲꓸ ꓕꓲ ꓪꓽ ꓬꓰ ꓢꓲ ꓠꓲ ꓶꓼ ꓫꓬ ꓑꓮꓲ ꓗꓪ ꓫꓸ ꓥ ꓟꓲ ꓢ ꓥ ꓟꓲ ꓪꓴ-ꓢ ꓠꓴ ꓟꓲꓽ ꓬꓰ ꓥꓳ ꓐꓰ ꓐꓯ ꓢꓲ ꓠꓲ ꓕꓲ ꓡꓲ ꓣꓳ ꓠꓬ ꓔꓷꓹ ꓔꓲ ꓗꓪ ꓔꓷꓹ ꓠꓹ ꓟ ꓬꓲ ꓚꓵ ꓥ ꓡꓳ꓿ ꓖꓳ ꓟ ꓑꓳꓸ ꓓꓴ ꓧꓪꓸ ꓛꓲ ꓡꓯ ꓪꓴ-ꓢ ꓠꓯꓸꓼ ꓗꓪ ꓒꓳ-ꓡꓴ ꓠꓬ ꓬꓲꓼ ꓡ ꓟ ꓡꓰ ꓐꓰ ꓬꓲꓼ ꓡ ꓡꓯ ꓐꓰ ꓠꓱꓽ ꓠꓲꓹ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓪꓴ-ꓢ ꓬꓯꓼ ꓡ ꓕꓯ ꓖꓹ ꓛꓲˍ ꓟ ꓟꓱꓸ ꓡꓱˍ ꓟ ꓧꓪꓸ ꓬꓰˍ ꓟ ꓟꓱꓸ ꓡꓱˍ ꓟ ꓪꓴ-ꓢ ꓗꓪ ꓐꓰ ꓠꓴ ꓔꓯ ꓠꓬꓲ ꓠꓹ ꓖꓶˍ ꓕꓯ ꓶꓼ ꓙꓳ ꓫꓱꓸ ꓙꓳˍ ꓟ ꓟꓱꓸ ꓡꓱˍ ꓟ ꓒꓲꓼ ꓡ ꓝꓲ ꓐꓰ ꓠꓱꓽ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿